ꓕꓲ ꓟꓴ ꓡꓰ ꓕꓲ ꓟꓴ ꓗꓪ ꓔꓬ ꓟ ꓠꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓮ ꓟ ꓠꓴ ꓠꓲ ꓐꓯ ꓟ ꓕꓲ ꓕꓲ ꓒꓳꓹ ꓗꓪ ꓐꓰ ꓣꓳ ꓠꓲ ꓠꓹ ꓟ ꓬꓲꓼ ꓤ ꓠꓬꓲ ꓤ ꓐꓴ ꓔꓯ ꓢꓷꓸ ꓙ ꓟꓳ ꓙ ꓩꓴ ꓡ ꓥꓳ꓿ ꓮ ꓟ ꓐꓯ ꓟ ꓠꓬ ꓣꓳ ꓜꓶꓻ ꓠꓯꓸꓼ ꓗꓪ ꓮꓽ ꓘꓶꓸ ꓗꓪ ꓛꓲ ꓣꓯꓸ ꓙꓰ ꓟ ꓥ ꓡꓳ꓿ ꓣꓳ ꓠꓯꓸꓼ ꓗꓪ ꓠꓴ ꓠꓲꓹ ꓙꓳˍ ꓟ ꓗ ꓖꓶ ꓐ ꓡ ꓟ ꓮ ꓟ ꓥ ꓡꓳ꓿ ꓮ ꓟ ꓞꓲ ꓪꓴꓽ ꓡꓳ꓿ ꓞꓲ ꓣꓳˍ ꓟ ꓕꓲ ꓙꓵꓹ ꓗꓪ ꓣꓳ ꓑ ꓕꓲ ꓗꓪ ꓔꓬ ꓢꓲ ꓣꓳ ꓐꓱ ꓬꓲꓻ ꓙ ꓟꓽ ꓘꓴꓻ꓿ ꓡꓲ ꓞꓲ ꓥ ꓟꓲ ꓘꓴꓻ ꓡꓰꓳ꓿ ꓠꓸ ꓑꓳ ꓥ ꓟꓲ ꓟꓽ ꓑ ꓙꓽ ꓡꓰꓳ꓿ ꓣꓳ ꓮ ꓟ ꓔꓯ ꓚꓵ ꓚꓵ ꓠꓲꓹ ꓠꓴˍ ꓐꓯ ꓠꓬ ꓕꓽ ꓡꓳ ꓗꓷ꓿ ꓣꓳ ꓮ ꓟ ꓡꓰ ꓟꓸ ꓡ ꓕꓯ ꓠꓴ ꓕꓽ ꓡꓰ ꓦ꓿ ꓮ ꓟ ꓐꓯ ꓟ ꓠꓬ ꓣꓳ ꓜꓶꓻ ꓠꓯꓸꓼ ꓗꓪ ꓮꓽ ꓘꓶꓸ ꓗꓪ ꓛꓲ ꓣꓯꓸ ꓙꓰ ꓟ ꓞꓳ ꓤ ꓕꓲ ꓣꓳ ꓥ ꓡꓳ꓿ ꓣꓳ ꓮꓸ ꓫꓵ ꓟꓲ ꓬꓲ ꓕꓯ ꓡꓰ ꓡ ꓥ ꓟꓲ ꓣꓳ ꓔꓯ ꓗ ꓖꓶˍ ꓟ ꓥ ꓡꓳ꓿ ꓕꓱ ꓟ ꓔꓯ ꓠꓴ ꓠꓲꓹ ꓟ ꓗꓪ ꓛꓲ ꓔ ꓣꓳ ꓮ ꓟ ꓔꓯ ꓒꓴ꓿ ꓮ ꓟꓶ ꓠꓬ ꓣꓳ ꓮ ꓟ ꓞꓲ ꓟꓳꓽ ꓡꓰꓳ꓿ ꓚ ꓫꓱꓽ ꓠꓬꓲꓸ ꓫꓸ ꓥ ꓟꓲ ꓚ ꓫꓱꓽ ꓟꓽ ꓘꓴ꓿ ꓖꓳ ꓕꓯ ꓣꓳ ꓬꓲ ꓡꓯꓼ ꓒꓯꓹ ꓔꓯ ꓜꓲꓽ ꓢꓲ ꓕꓲ ꓠꓲꓹ ꓕꓲ ꓪꓽ ꓚ ꓫꓱꓽ ꓖꓶ ꓠꓽ ꓔ ꓥꓳ꓿ ꓣꓳ ꓞꓲ ꓣꓳˍ ꓟ ꓕꓲ ꓙꓵꓹ ꓗꓪ ꓥ ꓟꓲ ꓣꓳ ꓚ ꓖꓴ ꓫꓱꓽ ꓟꓽ ꓗꓴꓸ ꓔ ꓕꓯ ꓣꓳ ꓮ ꓟ ꓡꓯꓼ ꓒꓯꓹ ꓡꓰ ꓣꓳ ꓔꓯ ꓜꓴꓽ ꓖꓶ ꓢꓲ ꓣꓳ ꓚ ꓫꓱꓽ ꓗꓴꓸ ꓡ ꓟ ꓥ ꓡꓳ꓿ ꓪꓴꓸ ꓡꓰ ꓔ ꓟ ꓪꓴꓸ ꓠꓬꓲ ꓮ ꓟꓶ ꓝꓮꓲ ꓕꓲ ꓧꓶ ꓮ ꓟ ꓔꓯ ꓖꓳ ꓖꓶ ꓠꓹ ꓟ ꓐꓱ ꓣꓳ ꓢꓯꓼ ꓕꓴ ꓓꓴ ꓬꓲ ꓡꓯ꓿ ꓣꓳ ꓮ ꓟ ꓮ ꓟꓶ ꓠꓬ ꓞꓲ ꓪꓴꓽ ꓡ ꓟ ꓪꓴꓸ ꓠꓬꓲ ꓠꓸ ꓑꓳ ꓥ ꓟꓲ ꓟꓽ ꓑ ꓙꓽ꓿ ꓖꓳ ꓕꓯ ꓠꓴ ꓣꓳ ꓠꓲꓹ ꓕꓱˍ ꓟ ꓫꓸ ꓪ ꓕꓱ ꓟ ꓔꓯ ꓣꓳ ꓮ ꓟ ꓟꓽ ꓑꓯ ꓙꓽ ꓕꓯ ꓠꓴ ꓕꓽ ꓠꓲꓹ ꓞꓲ꓿ ꓣꓳ ꓕꓲ ꓠꓶꓸ ꓔ ꓟ ꓕꓲ ꓙꓵꓹ ꓗꓪ ꓣꓳ ꓑ ꓙꓽ ꓟꓴ ꓢꓴˍ ꓟ ꓣꓳ ꓠ ꓡꓳꓹ ꓟꓴ ꓢꓴˍ ꓟ ꓮ ꓠꓴ ꓟꓲ ꓠꓴ ꓚꓱꓹ ꓔꓯ ꓣꓳ ꓮ ꓟ ꓠꓬ ꓠꓲꓹ ꓟ ꓫꓵꓽ ꓫꓵꓽ ꓡꓰ ꓣꓳ ꓐꓱ ꓚ ꓟꓸ ꓖꓶˍ ꓟ ꓥ ꓡꓳ꓿ ꓮ ꓟꓶ ꓠꓴ ꓥ ꓟꓲ ꓠꓲꓹ ꓟ ꓫꓵꓽ ꓢꓲ ꓣꓳ ꓮ ꓟ ꓔꓯ ꓫꓸ ꓪ ꓙꓲ ꓙꓲ ꓕꓱ ꓪ ꓡꓰ ꓝꓲ꓿ ꓮ ꓟ ꓠꓬ ꓮ ꓟꓬ ꓗꓪ ꓛꓲ ꓟꓳꓼ ꓬꓲ ꓡ ꓐꓯ ꓡꓰ ꓮ ꓟꓬ ꓗꓪ ꓛꓲ ꓟꓽ ꓐꓬ ꓡ ꓐꓯ ꓡꓰ ꓮ ꓟ ꓠꓬ ꓮ ꓟ ꓥ ꓡꓳ꓿ ꓞꓲ ꓣꓳˍ ꓟ ꓕꓲ ꓙꓵꓹ ꓗꓪ ꓬꓲ ꓠꓯꓸꓼ ꓗꓪ ꓒꓴ ꓟꓽ ꓙꓳˍ ꓡ ꓐꓯ ꓥ ꓟꓲ ꓣꓳ ꓤ ꓣꓳ ꓠꓱ ꓟꓽ ꓦꓬꓼ ꓟꓷꓼ ꓠꓹ ꓟ ꓐꓱ ꓶ ꓠꓽ ꓮ ꓟ ꓢꓯꓼ ꓕꓴˍ ꓟ ꓥ ꓡꓳ꓿ ꓞꓲ ꓪꓴꓽ ꓡ ꓟ ꓡꓰ ꓐꓰ ꓬꓲ ꓒ ꓕꓲ ꓗꓪ ꓣꓳ ꓠꓬ ꓮꓽ ꓘꓶꓸ ꓗꓪ ꓛꓲ ꓣꓱꓽ ꓬꓰˍ ꓟ ꓥ ꓡꓳ꓿ ꓬꓲ ꓚ ꓖꓴ ꓫꓱꓽ ꓟꓽ ꓘꓴ ꓬꓲ ꓚ ꓚ ꓟꓽ ꓘꓴ ꓔ ꓕꓲ ꓙꓵꓹ ꓗꓪ ꓣꓳ ꓔꓯ ꓣꓱꓽ ꓬꓰˍ ꓟ ꓥ ꓡꓳ꓿ ꓣꓳ ꓜꓶꓻ ꓠꓯꓸꓼ ꓗꓪ ꓣꓳ ꓮ ꓟ ꓠꓬ ꓟꓲ ꓠꓯ ꓕꓱ ꓟ ꓗꓪ ꓚꓳꓸ ꓠꓯꓸ ꓡꓰ ꓟꓽ ꓟꓶꓽ ꓡꓰˍ ꓕꓯ ꓦꓬꓼ ꓠꓬꓲ ꓟꓽ ꓖꓴ ꓡꓰˍ ꓕꓯ ꓠꓴ ꓙꓲ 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 ꓪꓽ ꓡꓰ ꓝꓲ꓿ ꓦꓬꓼ ꓠꓬꓲ ꓖꓴ ꓡꓰ ꓕꓽ ꓢꓲ ꓠꓬꓲ ꓠꓴ ꓮ ꓟ ꓔꓯ ꓬꓲꓻ ꓙ ꓟꓴ ꓢꓷꓸˍ ꓡ ꓐꓯ ꓥ ꓟꓲ ꓬꓲꓻ ꓙ ꓟꓽ ꓪ ꓟ ꓥ ꓡꓳ꓿ ꓣꓳ ꓮ ꓟ ꓔꓯ ꓟꓳꓻ ꓪ ꓕꓯ ꓡꓰ ꓬꓲꓻ ꓙ ꓓꓴ ꓬꓲ ꓛꓲ ꓙꓳˍ ꓕꓯ ꓡꓰ ꓙꓲ ꓙꓲ ꓬꓲꓻ ꓙ꓿ ꓮ ꓟ ꓡꓰ ꓕꓱˍ ꓟ ꓫꓸ ꓪ ꓔꓯ ꓬꓲ ꓝꓲ ꓠꓽ ꓡꓳ꓿ ꓕꓽ ꓒ ꓡꓰ ꓧꓹ ꓪ ꓡꓰ ꓝꓲ꓿ ꓮ ꓕꓯ ꓥ ꓟꓲ ꓣꓳ ꓮ ꓟ ꓔꓯ ꓠꓲꓹ ꓠꓴ ꓢꓲ ꓣꓳ ꓥ ꓟꓲ ꓗꓸ ꓖꓶ ꓗꓴꓸ ꓔ ꓟ ꓞꓳ ꓤ ꓒꓬꓱꓼ ꓡ ꓢꓲ ꓠꓬꓲ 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 ꓐꓶ ꓠꓬꓲ ꓮ ꓟ ꓠꓴ ꓠꓲꓹ ꓔꓯ ꓢꓷꓸ ꓗꓴꓸ ꓔ ꓟ ꓞꓳ ꓤ ꓒꓬꓱꓼ ꓡ ꓠꓹ ꓟ ꓐꓱ ꓢꓯꓼ ꓕꓴ ꓖꓲ ꓓꓴ ꓬꓲ ꓡꓯ꓿ ꓠ ꓡꓳ ꓘꓳ ꓣꓴ ꓢꓴ ꓮꓽ ꓙꓵ ꓔꓯ ꓮꓽ ꓘꓶꓸ ꓫ ꓟꓳ ꓪ꓿ ꓮꓽ ꓙꓵ ꓢꓴ ꓧꓪ ꓧꓪ ꓔꓬ꓿